ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕꓯˍ ꓟ ꓫꓸ ꓢꓴ ꓟꓶ ꓢꓴ ꓐꓴ ꓐꓰ ꓫꓸ ꓕꓱˍ ꓟ ꓚꓱꓹ ꓢꓲ ꓙꓽ ꓟꓳ ꓙ ꓘꓶ ꓟꓴꓽ ꓗꓪ ꓡꓯꓼ ꓫꓴ ꓐꓴ ꓥ ꓡꓳ꓿ ꓙꓽ ꓐꓴ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓲ ꓢꓲ ꓢꓲ ꓡꓬ ꓗꓴ ꓢꓲ ꓟꓲ ꓡꓰ ꓔꓱꓹ ꓕꓯˍ ꓟ ꓖꓴ ꓩꓴ ꓡ ꓥꓳ꓿ ꓢꓲ ꓫꓸ ꓟ ꓕꓲ ꓠꓽ ꓦꓳ-ꓡꓲ ꓪꓰꓼ ꓠꓽ ꓠꓬꓲ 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 ꓗꓪ ꓵ ꓠꓹ ꓟ ꓢꓲ ꓫꓸ ꓕꓳ ꓶ ꓠꓬ ꓬꓳ-ꓦ ꓕꓳ ꓶ 13 ꓕꓱ 21 ꓝꓲ ꓗꓪ ꓐꓰ 33 ꓝꓲ ꓗꓪ ꓞꓲ ꓐꓰ 36 ꓝꓲ ꓗꓪ ꓐꓰ 38 ꓝꓲ ꓗꓪ ꓞꓲ ꓥ ꓡꓳ꓿ ꓠꓬꓲ ꓠꓬꓲ ꓟ ꓢꓲ ꓫꓸ ꓕꓳ ꓶ ꓗꓪ ꓡꓳꓸ ꓬꓰˍ ꓟ ꓟꓶ ꓘꓶ ꓝꓸ ꓝꓸ ꓕꓯ ꓬꓰ-ꓢꓴ ꓠꓬ ꓬꓲ ꓔꓯ ꓪꓴꓽ ꓙꓽ ꓢꓴ ꓠꓬ ꓬꓴ-ꓓ ꓬꓲ-ꓢ-ꓗ-ꓣꓴ ꓥ ꓟ ꓐꓰ ꓒꓲ-ꓕꓱ ꓠꓬ ꓬꓰ-ꓢꓴ ꓔꓯ ꓟꓽ ꓢꓷꓸ ꓐꓯ ꓢꓲ ꓢ ꓧꓪ ꓣꓴˍ ꓥꓳ ꓐꓰ ꓐꓯ ꓟ ꓔꓯ ꓣꓳ ꓑ ꓙꓽ ꓪ ꓡꓳ꓿ ꓐꓯ ꓘꓶ ꓕꓱ ꓟ ꓠꓬ ꓬꓲ ꓝꓲ ꓓꓴ ꓐꓴ ꓔꓯ ꓬꓰ-ꓢꓴ ꓞꓲ ꓒꓯꓹ ꓞꓲ ꓖꓶ ꓗꓸ ꓠꓯ ꓬꓰ-ꓢꓴ ꓡꓰ ꓐꓯ ꓟ ꓐꓯ ꓘꓶ ꓥ ꓡꓳ꓿ ꓬꓰ-ꓢꓴ ꓡꓰ ꓬꓲ ꓝꓲ ꓓꓴ ꓐꓴ ꓞꓲ ꓒꓯꓹ ꓔꓯ ꓞꓲ ꓖꓶˍ ꓟ ꓠꓬ ꓬꓲ ꓪꓽ ꓐꓱ ꓶ ꓐꓰ ꓞꓳ ꓤ ꓮꓽ ꓙꓵ ꓐꓱ ꓶ ꓬꓲ ꓢꓯꓼ ꓟꓬ ꓖꓶ ꓗꓷ ꓟ ꓠꓬ ꓠꓱ ꓠꓲꓹ ꓐꓽˍ ꓟ ꓠꓱ ꓠꓲꓹ ꓚꓬꓼˍ ꓟ ꓢꓲ ꓒꓽ ꓬꓲ ꓠꓱ ꓠꓲꓹ ꓟꓬꓱꓽ ꓬꓰ-ꓢꓷ-ꓡꓰ ꓓꓴ ꓕꓲ ꓟ ꓥ ꓡꓳ꓿ ꓬꓰ-ꓢꓴ ꓠꓬ ꓬꓲ ꓔꓯ ꓟꓽ ꓢꓷꓸ ꓐꓰ ꓣꓷꓠꓸˍ ꓟ ꓝꓲ ꓓꓴ ꓒꓲ-ꓕꓱ ꓬꓲ ꓞꓲ ꓒꓯꓹ ꓐꓰ ꓬꓲ ꓔꓯ ꓪꓴꓽ ꓙꓽ ꓢꓴ ꓥ ꓟ ꓘꓹ-ꓡꓲꓳ ꓢꓴ ꓬꓴ-ꓓ ꓞꓲ ꓒꓯꓹ ꓐꓰ ꓕꓲ ꓪꓺꓼ ꓬꓲ ꓝꓲ ꓓꓴ ꓮꓽ ꓙꓵ ꓬꓲ ꓪꓽ ꓞꓲ ꓒꓯꓹ ꓔꓯ ꓞꓲ ꓖꓶ ꓗꓷꓳ꓿ ꓕꓱ ꓟ ꓡꓰ ꓐꓰ ꓢꓲ ꓒꓽ ꓬꓰ-ꓢꓴ ꓠꓬ ꓬꓲ ꓔꓯ ꓫꓵꓻˍ ꓟ ꓙ ꓗꓴ ꓗꓪ ꓧꓳꓽ ꓙꓰ ꓢꓴ ꓐꓰ ꓮꓽ ꓙꓵ ꓐꓱ ꓶ ꓬꓲ ꓢꓯꓼ ꓟꓬ ꓔꓯ ꓡꓯꓼ ꓐꓳ ꓔꓶꓸ ꓓꓴ ꓕꓯꓽ ꓢꓲ ꓗꓪ ꓔꓲ ꓖꓶ ꓗꓷ ꓟ ꓥ ꓡꓳ꓿ ꓝꓲ ꓫꓸ ꓞꓳ ꓒꓳ-ꓡꓳ ꓡꓰ ꓣꓳ-ꓟ ꓡꓳ ꓒꓱ ꓢꓴ ꓐꓴ ꓔꓯ ꓐꓳ ꓔ ꓟ ꓣꓳ-ꓟ ꓕꓳ ꓶ ꓗꓪ ꓣꓳ ꓝꓴꓲ ꓐꓱ ꓶ ꓫꓵꓻ ꓙ ꓗꓷ ꓟ ꓢꓲ ꓒꓽ ꓬꓲ ꓠꓱ ꓠꓲꓹ ꓔꓯ ꓕꓱ ꓡꓱ ꓗꓴ ꓟ ꓖꓶ ꓔ ꓡꓳ꓿ ꓣꓳ ꓐꓴ ꓠꓬ ꓝꓴꓲ ꓙꓳ ꓢꓴ ꓥ ꓢꓰꓼ ꓕꓯ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓵˍ ꓟ ꓟꓳꓸ ꓖꓶ ꓓꓳ ꓡ ꓡꓳ ꓐꓰ ꓣꓳ-ꓟ ꓕꓳ ꓶ 5 ꓕꓱ 8 ꓝꓲ ꓗꓪ ꓑꓳ ꓔ ꓡꓳ꓿ ꓬꓰ-ꓢꓴ ꓙꓲ-ꓢꓴ ꓠꓬ ꓣꓳ ꓟꓽ ꓐ ꓡ ꓟ ꓟꓽ ꓧꓪꓸ ꓟ ꓔꓯ ꓥ ꓟꓲ ꓬꓰ ꓠꓲꓹ ꓠꓵˍ ꓡꓳ꓿ ꓣꓳ ꓝꓴꓲ ꓙꓳˍ ꓟ ꓗꓪ ꓟꓲ ꓬꓲ ꓠꓬ ꓣꓳ ꓔꓯ ꓠꓲꓹ ꓠꓵˍ ꓡꓳ꓿ ꓕꓱ ꓟ ꓠꓬ ꓢꓲꓽ ꓫꓬ ꓟ ꓕꓱ ꓕꓲ ꓠꓽ ꓦꓳ-ꓡꓲ ꓪꓰ ꓐꓱ ꓶ ꓢꓲ ꓒꓽ ꓬꓲ ꓑꓯ ꓘꓶ ꓥ ꓡꓳ꓿ ꓕꓱ ꓕꓲ ꓠꓽ ꓡꓱꓸꓼ ꓗꓪ ꓢꓲ ꓒꓽ ꓠꓬ ꓟꓲ ꓠꓯ ꓞꓳ ꓤ ꓔꓯ ꓠꓲꓹ ꓠꓵˍ ꓟ ꓑꓶꓸ ꓓꓴ ꓬꓲ ꓢꓯꓼ ꓟꓬ ꓖꓶ ꓗꓷ ꓟ ꓚꓴ ꓔꓯ ꓣꓳ ꓑ ꓙꓽ ꓪ ꓥꓳ꓿ ꓬꓲ ꓠꓱ ꓠꓲꓹ ꓠꓬ ꓜꓲꓻˍ ꓟ ꓬꓲ ꓫꓱ ꓐꓱ ꓶ ꓜꓲꓻˍ ꓟ ꓟꓬꓱꓽ ꓬꓰ-ꓢꓴ ꓐꓱ ꓶˍ ꓡꓰ ꓡꓯꓼ ꓫꓴ ꓕꓲ ꓟ ꓟꓽ ꓥ꓿ ꓢꓲ ꓒꓽ ꓪꓴ-ꓢ ꓠꓬ ꓣꓳ ꓮꓸ ꓫꓵˍ ꓟꓲ ꓟꓽ ꓬꓲ ꓢꓰꓽ ꓕꓯ ꓡꓰ ꓣꓳ ꓔꓯ ꓬꓲ ꓠꓱ ꓠꓲꓹ ꓖꓶ ꓔ ꓟ ꓥ ꓢꓲ ꓠꓬꓲ ꓣꓳ ꓠꓬ ꓮꓽ ꓟꓬꓹ ꓚꓴ ꓗꓪ ꓐꓰ ꓪꓴ-ꓢ ꓔꓯ ꓟꓽ ꓣꓷꓠꓸ ꓕꓯ ꓥ ꓟꓲ ꓣꓳ ꓠꓬ ꓢꓲ ꓒꓽ ꓔꓯ ꓐꓴ ꓙꓽ ꓢꓴ ꓬꓴ-ꓓ ꓡꓰ ꓐꓰ ꓬꓰ-ꓢꓴ ꓔꓯ ꓠꓲꓹ ꓟ ꓫꓸ ꓡꓰ ꓝꓸ ꓕꓯ ꓥ ꓟꓲ ꓬꓲ ꓠꓬ ꓣꓳ ꓔꓯ ꓮ ꓕꓯˍ ꓟꓲ ꓠꓲꓹ ꓠꓵ ꓔꓬ ꓡꓳ꓿ ꓢꓲ ꓒꓽ ꓬꓲ ꓪꓴꓽ ꓓꓰˍ ꓟ ꓠꓵ ꓠꓲꓹ ꓠꓬ ꓣꓳ ꓔꓯ ꓢꓲ ꓒꓽ ꓔꓬ ꓗꓪ ꓚꓴꓹ ꓬꓲꓼ ꓚꓰ ꓠꓹ ꓟ ꓢꓯꓼ ꓖꓶ ꓔꓬ ꓟ ꓥ ꓢꓲ ꓠꓬꓲ ꓣꓳ ꓠꓬ ꓢꓲ ꓒꓽ ꓔꓯ ꓗ ꓞꓳ ꓔꓬ ꓟ ꓔꓯ ꓚ ꓢꓲ ꓣꓱꓽ ꓬꓰ ꓠꓹ ꓟ ꓣꓳ ꓔꓯ ꓢꓯꓼ ꓖꓶ ꓡꓵꓹ ꓔꓴ ꓖꓶ ꓡ ꓔꓬ ꓟ ꓥ ꓡꓳ꓿ ꓙ ꓟꓶ ꓡꓬ ꓟ ꓚꓱꓹ ꓗꓪ ꓐꓰ ꓠꓴ ꓝꓲ ꓙꓳ ꓢꓴ ꓥꓪ ꓶꓻ ꓓꓬ ꓟ ꓗꓷ ꓔꓯ ꓠꓴ ꓠ ꓠꓹ ꓙ ꓐꓹ ꓐ ꓪꓴ-ꓢ ꓠꓴ ꓠꓲꓹ ꓗꓪ ꓐꓰ ꓥꓪ ꓝꓲ ꓗꓹ ꓖꓶ ꓡꓯ꓿ꓝꓮꓲ ꓚ ꓢꓲ ꓠꓬꓲ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓠꓬ ꓔꓲ ꓒ ꓙꓳ-ꓢꓯꓸ ꓞꓳ ꓔ ꓡꓰ ꓢꓲ ꓙ ꓟꓳ ꓙ ꓖꓶ ꓩꓴ ꓡ ꓥꓳ꓿ ꓬꓲꓼ ꓤ ꓠꓬꓲ ꓤ ꓐꓴ꓾ ꓕꓱ ꓕꓲ ꓠꓽ ꓢꓸ ꓢꓴ ꓟꓶ ꓢꓴ ꓐꓰ ꓢꓸ ꓪ ꓕꓱ ꓗꓪ ꓠꓬ ꓜꓲꓻ ꓟ ꓢ-ꓟ-ꓣꓲ-ꓔ ꓡ ꓞꓳ ꓐꓰ ꓢꓸ ꓢꓴ ꓟꓶ ꓢꓴ ꓚꓴ ꓔꓯ ꓣꓳ ꓠꓹ ꓓꓴ ꓬꓰ ꓡꓯ꓿ ꓢꓲ ꓒꓽ ꓬꓰ-ꓢꓴ ꓐꓯ ꓟꓴ ꓖꓶ ꓡ ꓟ ꓢ-ꓟ-ꓣꓲ-ꓔ ꓟꓸ ꓟꓲ ꓔꓯ ꓣꓳ ꓡꓳꓸ ꓠꓬꓲ ꓕꓯ ꓡ ꓞꓳ ꓕꓲ ꓣꓳ ꓦꓴ ꓜꓽ ꓢꓴ ꓒꓬꓹ ꓜꓽ ꓢꓴ ꓦꓴ ꓜꓽ ꓟ ꓑꓶꓸ ꓓꓴ ꓙ ꓖꓴ ꓠꓯꓸ ꓘꓪ ꓓꓳꓽ ꓓꓻ ꓡꓳ꓿ ꓕꓱ ꓟ ꓔꓯ ꓕꓲ ꓒ ꓟꓳꓻ ꓡꓳ꓿ ꓕꓲ ꓒ ꓕꓲ ꓣꓳ ꓙ ꓙꓬ ꓔꓯ ꓬꓲ ꓠꓬ ꓞꓳ ꓫꓱ ꓔꓯ ꓫꓱ ꓟꓽ ꓓ ꓐꓯ ꓟ ꓬꓲ ꓡꓲꓽ ꓙꓳ ꓟ ꓑꓶꓸ ꓓꓴ ꓬꓲ ꓠꓬ ꓗꓳ ꓟ ꓔꓯ ꓟꓽ ꓫꓱ ꓫꓱ ꓙ ꓙꓰꓳ꓿ ꓝꓮꓲ ꓕꓱ ꓟ ꓡꓰ ꓐꓰ ꓟꓸ ꓟꓲ ꓟꓸ ꓢꓴ ꓕꓲ ꓣꓳ ꓙ ꓙꓰ ꓡꓳ꓿ ꓬꓲ ꓟꓲ ꓟꓽ ꓡꓳꓸ ꓡꓳꓸ ꓕꓱ ꓡꓰ ꓐꓰ ꓙ ꓙꓰ ꓡꓳ꓿ ꓬꓲ ꓟꓶ ꓕꓯ ꓢ-ꓟ-ꓣꓲ-ꓔ ꓡ ꓞꓳ ꓕꓲ ꓣꓳ ꓠꓬ ꓫꓱꓸ ꓤ ꓟ ꓑꓶꓸ ꓓꓴ ꓬꓲ ꓔꓯ ꓬꓲ ꓜꓲꓽ ꓠꓹ ꓟ ꓮꓸ ꓟꓳꓼ ꓕꓲ ꓢꓲ ꓗꓪ ꓕꓳꓽ ꓢꓲ ꓠꓬꓲ ꓬꓲ ꓔꓯ ꓠꓯꓹ ꓞꓲꓼ ꓛꓬ ꓖꓶ ꓟ ꓟꓸ ꓟꓲ ꓥ ꓡꓳ꓿ ꓢ-ꓟ-ꓣꓲ-ꓔ ꓐꓰ ꓬꓴ-ꓓ ꓡ ꓞꓳ ꓠꓬ ꓮꓸ ꓔꓲꓸ ꓡꓰ ꓟꓽ ꓪꓽ ꓡ ꓘꓳ꓾ ꓕꓲ ꓣꓳ ꓞꓳ ꓕꓲ ꓣꓳ ꓓꓶꓽ ꓡ ꓘꓳ ꓔꓲꓸ ꓡꓯꓽ ꓘꓳ ꓟ ꓡꓰ ꓠꓲꓹ ꓟ ꓙꓳ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓐꓯ ꓖꓶ ꓡ ꓟ ꓟꓸ ꓟꓲ ꓗꓴꓽ ꓗꓪ ꓢ-ꓟ-ꓡꓲ-ꓔ ꓡ ꓞꓳ ꓖꓳ ꓕꓲ ꓣꓳ ꓟ ꓠꓬ ꓠꓲꓹ ꓟ ꓜꓲꓻ ꓢꓲ ꓠꓬꓲ ꓞꓳ ꓤ ꓞꓳ ꓞꓳ ꓤ ꓫꓱꓸ ꓤ ꓗꓪ ꓡꓳ ꓐꓯ ꓟ ꓔꓯ ꓣꓳ ꓡꓳꓸ ꓟꓳˍ ꓡꓳ꓿ ꓬꓲꓼ ꓤ ꓠꓬꓲ ꓤ ꓐꓴ ꓣꓳ ꓜꓲ ꓢꓴ ꓢꓲ ꓤ ꓐꓴ ꓠꓬ ꓜꓲꓻ ꓟ ꓢ-ꓟ-ꓣꓲ-ꓔ ꓔꓯ ꓔꓯ ꓢꓳ ꓠ ꓗꓹ ꓡꓳ꓿ ꓣꓳ ꓚꓳ ꓡꓳ ꓗꓪ ꓞꓳ ꓤ ꓖꓳ ꓡꓱ ꓐꓰ ꓟꓽ ꓓꓳꓽ ꓓ ꓥ ꓟꓲ ꓟꓽ ꓡꓱꓸ ꓓ ꓥ ꓟꓲ ꓦ ꓠꓯꓸꓼ ꓗꓪ ꓡꓱꓸ ꓓ ꓫꓵꓽ ꓦ ꓠꓯꓸꓼ ꓘꓴꓽ ꓗꓪ ꓬꓲ ꓑ ꓓꓴ ꓓ ꓫꓵꓽ ꓮꓽ ꓟꓬꓹ ꓙꓳˍ ꓡꓳ꓿ ꓝꓮꓲ ꓢꓷꓸ ꓠꓲꓹ ꓔꓯ ꓟꓳꓸ ꓡꓱꓸ ꓓ ꓫꓵꓽ ꓚꓱꓹ ꓗꓪ ꓢꓲ ꓒꓽ ꓬꓰ-ꓢꓴ ꓐꓯ ꓖꓶ ꓡ ꓟ ꓟꓸ ꓟꓲ ꓘꓴꓽ ꓗꓪ ꓦꓴ ꓜꓽ ꓢꓴ ꓡꓰ ꓒꓬꓹ ꓜꓽ ꓢꓴ ꓡꓰ ꓬꓲ ꓔꓯ ꓓꓶꓽ ꓔꓲꓸ ꓗꓷ ꓟ ꓑꓳꓸ ꓓꓴ ꓡꓱꓸ ꓓꓻ ꓟ ꓡꓰ ꓐꓰ ꓣꓳ ꓚꓳ ꓡꓳ ꓗꓪ ꓥ ꓟꓲ ꓕꓱ-ꓡꓲ-ꓪꓲ-ꓫꓵ ꓡꓱꓸ ꓓꓻ ꓫꓵꓽ ꓮꓽ ꓟꓬꓹ ꓙꓳˍ ꓡꓳ꓿ ꓦ ꓕꓲ ꓛꓱ ꓗꓪ ꓡꓱꓸ ꓓꓻˍ ꓟ꓾ ꓢꓷꓸ ꓠꓲꓹ ꓕꓲ ꓛꓱ ꓗꓪ ꓡꓱꓸ ꓓꓻˍ ꓟ꓾ ꓝꓮꓲ ꓕꓱ-ꓡꓲ-ꓫꓵ ꓣꓳ ꓠꓲꓹ ꓟ ꓠꓯꓸꓼ ꓗꓪ ꓟꓽ ꓗꓹ ꓞꓲꓽ ꓓꓴ ꓮꓽ ꓟꓬꓹ ꓟꓳꓻˍ ꓡꓳ꓿ ꓖꓳ ꓡꓱ ꓐꓯ ꓥ ꓟꓲ ꓣꓳ ꓕꓱ ꓟ ꓔꓯ ꓣꓳ ꓕꓲ ꓠꓬꓲ ꓕꓲ ꓠꓬꓲ ꓬꓲꓻ ꓜꓲꓼ ꓙꓳˍ ꓟ ꓔꓯ ꓡꓰ ꓬꓰ ꓠ ꓔ ꓡꓳ꓿ ꓥꓪ ꓟꓬꓱꓽ ꓡꓯꓼ ꓟꓽ ꓕꓱ ꓐꓯ ꓢꓲ ꓠꓬꓲ ꓕꓱ ꓡꓱ ꓐꓰ ꓒꓳꓹ ꓗꓷ ꓟꓽ ꓓ ꓐꓯ ꓟ ꓣꓳ ꓔꓯ ꓢꓲ ꓫꓬ ꓕꓳ ꓗꓪ ꓐꓯ ꓟꓴ ꓖꓶ ꓡ ꓡꓳ꓿ ꓖꓳ ꓡꓱ ꓠꓬꓲ ꓕꓲ ꓠꓬꓲ ꓕꓲ ꓠꓬꓲ ꓣꓳ ꓞꓳ ꓙꓳ ꓟ ꓦꓬꓼ ꓠꓬꓲ ꓗꓪ ꓢꓸ ꓢꓲ ꓟꓴ ꓢꓴ ꓔꓯ ꓬꓰ ꓙ ꓐꓰ ꓐꓯ ꓕꓯ ꓬꓲ ꓪꓽ ꓢꓸ ꓟ ꓟꓶꓽ ꓟ ꓖꓶ ꓙꓽ ꓖꓶ ꓓꓳ ꓓꓳ ꓡꓰ ꓟꓽ ꓥ ꓥ ꓐꓰ ꓬꓲ ꓪꓽ ꓔꓯ ꓣꓳ ꓮꓸ ꓫꓵ ꓬꓰ ꓐ ꓡ ꓠꓬ ꓮꓸ ꓫꓵ ꓬꓰ ꓙ ꓠꓹ ꓟ ꓔꓯ ꓥꓳꓽ ꓐꓯ ꓠꓬ ꓠꓴ ꓢꓷꓸ ꓠꓲꓹ ꓢꓷꓸ ꓠꓬ ꓠꓴ ꓢꓷꓸ ꓠꓲꓹ ꓔꓯ ꓬꓲ ꓪꓽ ꓐꓱ ꓶ ꓐꓱ ꓖꓶ ꓙꓽ ꓬꓲ ꓪꓽ ꓔꓯ ꓬꓰ ꓙ ꓔꓯ ꓥꓳꓽ ꓐꓯ ꓠꓬ ꓠꓴ ꓦ ꓕꓲ ꓚꓱꓹ ꓗꓪ ꓪꓴꓽ ꓟꓳꓻ ꓔꓬ ꓫꓵꓽ ꓣꓴ ꓥ ꓠꓬ ꓬꓲ ꓪꓽ ꓔꓯ ꓦ ꓕꓲ ꓚꓱꓹ ꓗꓪ ꓪꓴꓽ ꓟꓳꓻ ꓡ ꓠꓹ ꓟ ꓐꓱ ꓶ ꓠꓴ ꓙ ꓖꓴ ꓟꓳꓸ ꓖꓶ ꓟꓸ ꓖꓶ ꓐꓱ ꓖꓶ ꓘꓶꓸ ꓖꓶ ꓔꓯ ꓥꓳꓽ ꓠꓴ ꓠꓬ ꓒꓴ ꓫꓵꓽ ꓮꓽ ꓘꓶꓸ ꓙꓳ ꓢꓴ ꓥꓳ ꓐꓯ ꓠꓬ ꓬꓲ ꓪꓽ ꓔꓯ ꓟꓬꓱꓽ ꓖꓶ ꓕꓱ ꓡꓱ ꓫꓵꓽ ꓬꓰ ꓟ ꓠꓬ ꓝꓲ ꓢꓴ ꓢꓲ ꓤ ꓬꓲ ꓟꓬꓱꓽ ꓥ ꓡꓳ꓿ ꓤ ꓠꓬꓲ ꓤ ꓐꓴ ꓣꓳ ꓞꓳ ꓤ ꓤꓲ ꓠꓬ ꓕꓲ ꓑꓹ ꓤ ꓥ ꓡꓳ꓿ ꓟꓬ ꓢꓶꓽ ꓕꓲ ꓞꓲꓹ ꓗꓪ ꓣꓳ ꓙꓳˍ ꓟ ꓮꓽ ꓙꓵ ꓠꓬ ꓐꓬ ꓬꓰˍ ꓥꓳ ꓟꓶꓽ ꓬꓰˍ ꓥꓳ꓿ ꓖꓳ ꓡꓱ ꓐꓯ ꓥ ꓟꓲ ꓣꓳ ꓬꓰ ꓗꓷ ꓟ ꓢꓸ ꓢꓲ ꓟꓴ ꓢꓴ ꓔꓯ ꓬꓰ ꓙ ꓗꓷ ꓟ ꓠꓬ ꓮ ꓕꓯˍ ꓟꓲ ꓟꓽ ꓟꓶ ꓬꓰ ꓐꓰ ꓢꓲ ꓒꓽ ꓬꓰ-ꓢꓴ ꓐꓯ ꓖꓶ ꓡ ꓡꓳ꓿ ꓖꓳ ꓡꓱ ꓠꓬꓲ ꓣꓳ ꓞꓳ ꓙꓳˍ ꓟ ꓦꓬꓼ ꓠꓬꓲ ꓗꓪ ꓬꓲ ꓙ ꓕꓲ ꓗꓷ ꓬꓰ ꓐ ꓡ ꓠꓬ ꓕꓲ ꓗꓷ ꓖꓶ ꓕꓱ ꓡꓱ ꓫꓵꓽ ꓬꓰ ꓠ ꓔ ꓡꓳ꓿ ꓖꓳ ꓡꓱ ꓠꓬꓲ ꓫꓬꓼ ꓕꓵꓼ ꓙꓲ ꓡꓯꓸ ꓮꓽ ꓙꓵ ꓢꓲ ꓢꓸ ꓟꓳ꓿ ꓕꓱ ꓕꓲ ꓑ ꓗꓪ ꓥ ꓟꓲ ꓟꓸ ꓐ ꓑꓲ-ꓔ ꓥꓪ ꓬꓰ ꓢꓷ ꓡꓰ ꓑꓯꓹ ꓟꓸ ꓖꓶ ꓩꓴ ꓡ ꓟ ꓢꓶ ꓙ ꓟꓳ ꓙ ꓘꓶꓽ ꓔꓯ ꓠ ꓠꓹ ꓓꓴ ꓬꓰ ꓡꓯ꓿ ꓮꓽ ꓙꓵ ꓢꓴ ꓧꓪ ꓧꓪ ꓞꓳ ꓡꓱ ꓐꓴ ꓮꓽ ꓙꓵ ꓘꓴ ꓠꓯꓸꓼ ꓗꓪ ꓚꓲ ꓛꓬ ꓳ ꓟꓬ ꓘꓳ ꓔ ꓟ ꓓꓴꓽ ꓙꓽ ꓔ ꓟ ꓙꓳ ꓐꓷˍ ꓥꓳ꓿ ꓖꓳ ꓡꓱ ꓣꓳ ꓓꓴꓽ ꓙꓽ ꓔ ꓟ ꓳ ꓟꓬ ꓘꓳ ꓔ ꓟ ꓔꓯ ꓧꓪꓸ ꓪ ꓡꓰ ꓠꓹ ꓟ ꓐꓱ ꓬꓲꓼ ꓤ ꓠꓬꓲ ꓟ ꓕꓲ ꓠꓱ ꓐꓴ ꓔꓯ ꓧꓹ ꓙꓰ ꓢꓷ ꓠꓱꓸ ꓐꓯꓼ ꓕꓲ ꓟꓵꓽ ꓗꓪ ꓢꓷꓸ ꓠꓲꓹ ꓢꓳ ꓒꓵꓽ ꓧꓪ ꓙꓰ ꓔꓬ ꓟ ꓠꓬꓲꓸ ꓠꓬꓲ ꓦꓬꓼ ꓠꓬꓲ ꓗꓪ ꓚꓬꓹ ꓟ ꓮꓽ ꓟꓬꓹ ꓙꓳ ꓐꓷˍ ꓥꓳ꓿ ꓖꓳ ꓡꓱ ꓙꓲ ꓚꓪ ꓕꓯ ꓣꓱꓽ ꓚꓲ ꓛꓬ ꓕꓲ ꓣꓳ ꓔꓴꓯꓼ ꓢꓯꓼ ꓕꓵꓼ ꓙꓰ ꓔꓬ ꓥꓳ꓿ ꓖꓳ ꓡꓱ ꓙꓲ ꓔꓬ ꓕꓯ ꓣꓱꓽ ꓚꓲ ꓛꓬ ꓣꓳ ꓮ ꓡꓲ ꓬꓰ ꓟꓴ ꓠꓲ ꓔ ꓮ ꓡꓲ ꓔꓬ ꓕꓯ ꓪ ꓜꓲ ꓙꓲˍ ꓥ ꓐꓯ ꓠꓴ ꓟ ꓔꓯ ꓕꓲ ꓠꓬꓲ ꓘꓶꓽ ꓢꓷꓸ ꓙ ꓟꓶ ꓙ ꓠꓲꓹ ꓫꓵˍ ꓥꓳ꓿ ꓔ ꓪꓴꓸ ꓕꓲ ꓟ ꓠꓬ ꓣꓱꓽ ꓔꓱꓹ ꓣꓳ ꓦ ꓡꓱ ꓐꓳ ꓠ ꓥ ꓣꓳ꓿ ꓣꓱꓽ ꓕꓲ ꓣꓳ ꓠꓬꓹ ꓥꓳ ꓐꓯ ꓕꓽ ꓠꓬ ꓣꓱꓽ ꓔꓱꓹ ꓣꓳ ꓓꓰ ꓢꓯꓼ ꓕꓵꓼ ꓠ ꓔ ꓥꓳ꓿ ꓫꓸ ꓔ ꓥ ꓟꓲ ꓜꓲꓽ ꓢꓷꓸ ꓢꓯꓼ ꓕꓵꓼ ꓠ ꓔ ꓥꓳ꓿ ꓜꓻ ꓚꓸ ꓔ ꓟꓲ ꓣꓱꓽ ꓚꓲ ꓛꓬ ꓚꓸ ꓤ ꓐꓯ ꓞꓲꓼ ꓞꓲꓼ ꓟꓲ ꓣꓱꓽ ꓚꓲ ꓛꓬ ꓣꓳ ꓞꓲꓼ ꓛꓬ ꓥꓳ꓿ ꓖꓳ ꓟ ꓠꓯ ꓮꓽ ꓙꓵ ꓢꓷꓸ ꓔ ꓐꓷˍ ꓥꓳ꓿ ꓖꓳ ꓡꓱ ꓥ ꓟꓲ ꓖꓳ ꓡꓱ ꓬꓰ ꓕꓯ ꓕꓲ ꓣꓳ ꓥ ꓣꓱꓽ ꓚꓲ ꓛꓬ ꓕꓲ ꓣꓳ ꓠꓬꓹ ꓥ ꓐꓯ ꓢꓷꓸ ꓦ ꓡꓯꓼ ꓗ ꓕꓽ ꓬꓲ ꓐꓰ ꓢꓷꓸ ꓙ ꓟꓶ ꓙ ꓠꓲꓹ ꓫꓵˍ꓿ ꓮꓸ ꓫꓵ ꓟꓲꓽ ꓬꓲ ꓔꓬ ꓟꓲ ꓦ ꓡꓯꓼ ꓡꓰ ꓟꓽ ꓙꓽ ꓟꓶ ꓟꓶ ꓕꓲ ꓠꓶꓸ ꓕꓲ ꓫꓵꓽ ꓔꓯˍ ꓟꓲ ꓗꓴ ꓗꓴ ꓓꓰ ꓓꓰ ꓓꓴꓽ ꓙꓽ ꓢꓷꓸ ꓬꓲꓼ ꓠ ꓔ ꓥ꓿ ꓖꓳ ꓟ ꓠꓬ ꓠꓬꓲꓸ ꓠꓬꓲ ꓣꓳ ꓟꓶꓽ ꓕꓯꓽ ꓢꓲ ꓣꓳ ꓚꓬ ꓚꓱꓹ ꓫꓱꓽ ꓡ ꓟ ꓕꓲ ꓜꓶꓻ ꓗꓪ ꓣꓳ ꓡꓰ ꓬꓲ ꓫꓱꓹ ꓐ ꓠꓹ ꓟ ꓐꓱ ꓶ ꓮ ꓟꓶ ꓗꓪ ꓚꓳꓹ ꓣꓳ ꓬꓲ ꓫꓱꓹ ꓗꓷ ꓠ ꓣꓳ ꓬꓰ ꓟꓴ ꓢꓷꓸ ꓢꓯꓼ ꓕꓵꓼ ꓢꓳ ꓠ ꓔ ꓥ꓿ ꓣꓳ ꓕꓲ ꓣꓳ ꓔꓴꓯꓼ ꓟꓽ ꓠꓬꓹ ꓠꓬꓲ ꓢꓴ ꓠꓯ ꓟꓽ ꓢꓷꓸ꓿ ꓠꓬꓹ ꓠꓬꓲ ꓢꓴ ꓠꓬ ꓬꓲ ꓐꓽ ꓗꓪ ꓚꓳꓹ ꓠꓲꓸ ꓐꓯꓼ ꓢꓴ ꓡꓰ ꓛꓳꓽ ꓠꓬꓲ ꓠꓬ ꓮꓽ ꓘꓶꓸ ꓢ ꓪ ꓡꓰ ꓟꓳꓻˍ ꓥ ꓟꓲ ꓚꓵ ꓚꓵ ꓕꓲ ꓣꓳ ꓠꓬꓹ ꓠꓬꓲ ꓢꓴ ꓠꓯ ꓮꓽ ꓘꓶꓸ ꓫꓸ ꓔꓳꓸ ꓫꓵꓽˍ ꓟꓲ ꓮꓽ ꓘꓶꓸ ꓙꓳˍ ꓮꓽ ꓘꓶꓸ ꓙꓳˍ ꓡꓳ꓿ ꓖꓳ ꓡꓱ ꓕꓲ ꓣꓳ ꓠꓬꓹ ꓕꓯ ꓠꓯ ꓔꓳꓹ ꓜꓳꓽ ꓡ ꓟ ꓟꓲ ꓮꓽ ꓟꓬꓹ ꓙꓳ꓿ ꓖꓳ ꓡꓱ ꓔꓳꓹ ꓜꓳꓽ ꓡ ꓟ ꓔꓯ ꓘꓱꓻ ꓐ ꓡ ꓠꓹ ꓟ ꓐꓯ ꓟꓲ ꓣꓳ ꓮꓽ ꓟꓬꓹ ꓕꓱ ꓡꓰ ꓢꓳ ꓛꓬ ꓥꓳ꓿ ꓖꓳ ꓡꓱ ꓫꓸ ꓙꓵ ꓟꓶꓽ ꓙꓵ ꓓꓴ ꓔꓯ ꓣꓳ ꓡꓰ ꓘꓱꓻ ꓐ ꓠꓬꓹ ꓠꓬ ꓣꓳ ꓜꓶꓻ ꓦꓬꓼ ꓠꓬꓲ ꓗꓪ ꓫꓸ ꓔ ꓪꓴꓸ ꓫꓵꓽ ꓟꓲꓽ ꓔꓯ ꓕꓲ ꓫꓵꓽ ꓫꓵꓽ ꓔꓳꓹ ꓜꓳꓽ ꓡ ꓕꓯ ꓮ ꓡꓲ ꓬꓰ ꓠꓹ ꓟ ꓣꓳ ꓔꓱꓹ ꓣꓳ ꓙꓽ ꓜꓲꓼ ꓠꓲꓹ ꓪ ꓡ ꓥꓳ꓿ ꓝꓮꓲ ꓕꓲ ꓟ ꓠꓬ ꓣꓳ ꓔꓱꓹ ꓣꓳ ꓬꓰ ꓟꓴ ꓠꓬꓲ ꓔ ꓥ꓿ ꓞꓳ ꓡꓱ ꓕꓲ ꓐꓱ ꓠꓬ ꓣꓳ ꓕꓲ ꓣꓳ ꓥꓳ ꓐꓯ ꓢꓷꓸ ꓓꓵꓽ ꓙꓽ ꓔ ꓕꓯ ꓦ ꓦ ꓟꓳ ꓟꓳ ꓣꓳ ꓠꓲꓹ ꓫꓵˍ ꓪ ꓡꓰ ꓪꓴꓸ ꓡꓰ ꓠꓬꓹ ꓗꓷˍ ꓕꓱ ꓟ ꓠꓬ ꓟꓽ ꓜꓳꓽˍ ꓥꓳꓽˍ ꓟ ꓚꓱꓹ ꓥ ꓡꓳ꓿ ꓮ ꓡꓲ ꓕꓲ ꓟꓵꓽ ꓗꓪ ꓔꓬ ꓣꓳ ꓕꓲ ꓣꓳˍ ꓓꓰꓽ ꓔꓬ ꓥ ꓐꓯˍ ꓟꓲ ꓣꓳ ꓕꓲ ꓣꓳˍ ꓓꓰꓽ ꓠꓬꓹ ꓥ ꓐꓯˍ ꓥ ꓟꓲ ꓦꓲ ꓘꓴꓽ ꓗꓪ ꓔꓬ ꓪ ꓡꓰ ꓬꓲ ꓙꓲꓹ ꓙꓳ ꓙꓳ ꓬꓲ ꓜꓶꓻ ꓙꓳ ꓙꓳ ꓔꓬ ꓠꓬꓲ ꓔ ꓥ꓿ ꓖꓳ ꓡꓱ ꓟꓽ ꓥ ꓬꓲ ꓙꓲꓹ ꓟꓽ ꓙꓳ ꓬꓲ ꓜꓶꓻ ꓟꓽ ꓙꓳ ꓦ ꓡꓲꓽ ꓡꓰ ꓠꓬꓹ ꓗꓷ ꓐꓷˍ ꓠꓬ ꓣꓳ ꓐꓱ ꓶ ꓙꓲ ꓖꓴ ꓟꓽ ꓙꓳˍ꓿ ꓠꓴ ꓠꓬꓲꓸ ꓠꓲꓹ ꓫꓵˍ ꓠꓬ ꓠꓬꓲ ꓐ ꓡ ꓥꓳ꓿ ꓖꓳ ꓡꓱ ꓥ ꓟꓲ ꓟꓶꓽ ꓕꓯꓽ ꓢꓲ ꓐꓱ ꓶ ꓠꓴ ꓬꓲ ꓫꓱꓹ ꓐꓯ ꓠꓬ ꓠꓴ ꓐꓱ ꓶ ꓙꓲ ꓖꓴ ꓟꓽ ꓙꓳˍ꓿ ꓖꓳ ꓟ ꓪꓴꓸ ꓠꓬꓲ ꓣꓳ ꓠꓲꓹ ꓡꓶꓽ ꓮ ꓡꓲ ꓠꓲꓹ ꓫꓵˍ ꓪꓴꓸ ꓟ ꓔꓯ ꓓꓰꓽ ꓟꓽ ꓗ꓿ ꓮ ꓡꓲ ꓬꓰ ꓕꓽ ꓮ ꓡꓲ ꓔꓬ ꓕꓯ ꓪ ꓜꓲ ꓜꓳꓽˍ ꓥ ꓐꓯ ꓓꓴ ꓟ ꓣꓳ ꓚꓲ ꓛꓬ ꓣꓳ ꓢꓳꓼ ꓢꓷ ꓣꓳ ꓔꓱꓹ ꓣꓳ ꓔꓯ ꓫꓬꓹ ꓔꓱꓹ ꓟꓽ ꓙꓲˍ ꓟ ꓚꓱꓹ ꓗꓪ ꓟꓽ ꓛꓲ ꓬꓰ ꓠꓹ ꓟ ꓣꓳ ꓔꓱꓹ ꓣꓳ ꓬꓰ ꓟꓴ ꓢꓷ ꓙ ꓫꓱꓽ ꓠꓹ ꓥ꓿ ꓮꓳ ꓥ ꓕꓲ ꓣꓳ ꓓꓰꓽ ꓠꓬꓹ ꓥ꓿ ꓮꓸ ꓫꓵ ꓟꓽ ꓛꓲ ꓤ ꓠꓲꓹ ꓫꓵˍ ꓐꓯ ꓤ꓾ ꓠꓬꓹ ꓠꓲꓹ ꓫꓵˍ ꓠꓬꓹ꓾ ꓮꓲ ꓟꓶ ꓠꓲꓹ ꓫꓵˍ ꓮꓲ ꓟꓶ꓾ ꓙꓲ ꓚꓳ ꓠꓲꓹ ꓫꓵˍ ꓙꓲ ꓚꓳ ꓖꓳ ꓡꓱ ꓬꓰ ꓐꓷˍ ꓠꓬ ꓠꓴ ꓔꓱꓸ ꓠꓴ ꓟꓽ ꓬꓰ ꓟꓴ ꓐꓷˍ ꓠꓬ ꓬꓲ ꓟꓶꓽ ꓗꓪ ꓣꓳ ꓢꓯꓼ ꓟꓬ ꓗꓪ ꓛꓲ ꓟꓶꓽ ꓡꓱ ꓫꓵꓽ ꓔꓳꓹ ꓜꓳꓽ ꓡ ꓥ꓿ ꓟꓬꓽ ꓠꓬꓲ ꓠꓬ ꓮꓸ ꓟꓲꓽ ꓐꓴ ꓤ ꓟꓶ ꓡꓯꓸ ꓐꓴ ꓪ ꓜꓲ ꓬꓰ ꓟꓴ ꓠꓹ ꓥ꓿ ꓐꓹ ꓐ ꓟꓹ ꓟ ꓐꓴ ꓐꓰ ꓶꓼ ꓤ ꓗꓪ ꓠꓬꓹ ꓢꓷꓸ ꓢꓷꓸ ꓠꓲꓹ ꓢꓳ ꓒꓵꓽ ꓧꓪ ꓔꓬ ꓕꓯ ꓟꓲ ꓠꓯ ꓒꓴ ꓫꓵ ꓑꓶꓸ ꓓꓴ ꓚꓲ ꓛꓬ ꓜꓶꓻ ꓔꓯ ꓕꓽ ꓐꓬ ꓡꓰ ꓝꓲ꓾ ꓚꓲ ꓛꓬ ꓙꓵꓽ ꓗ ꓛꓬꓻ ꓦ ꓟ ꓔꓯ ꓕꓽ ꓟꓶꓽ ꓡꓰ ꓝꓲ꓾ ꓕꓽ ꓐꓬ ꓡꓰ ꓝꓲ꓿ ꓝꓮꓲ ꓕꓲ ꓫꓵꓽ ꓠꓬ ꓶꓼ ꓤ ꓗꓪ ꓔꓬ ꓕꓯ ꓠꓯ ꓒꓴ ꓫꓵ ꓕꓱ ꓟ ꓔꓯ ꓬꓰ ꓟꓴ ꓢꓷꓸ ꓣꓱꓽ ꓠꓹ ꓥ ꓙꓳ꓿ ꓣꓳ ꓕꓲ ꓣꓳ ꓔꓱꓸ ꓔꓬ ꓥ꓾ ꓒꓴ ꓖꓴ ꓡꓰ ꓠꓬ ꓦꓲ ꓘꓴꓽ ꓗꓪ ꓓꓰꓽ ꓓ ꓥ꓿ ꓟꓽ ꓥ ꓠꓬ ꓒꓴ ꓠꓬ ꓦ ꓒꓴ ꓞꓰꓹ ꓕꓽ ꓪ ꓡ ꓥ ꓐꓯ ꓢꓷꓸ ꓕꓱ ꓡꓰ ꓠꓲꓹ ꓘꓪꓽ ꓠꓲꓹ ꓫꓵ ꓕꓽ ꓜꓱꓽ꓿ ꓣꓳ ꓕꓲ ꓣꓳ ꓮ ꓓꓲꓽ ꓔꓬ ꓕꓯ ꓪ ꓜꓲ ꓒꓴ ꓔꓯ ꓬꓰ ꓟꓴ ꓢꓷ ꓒꓴ ꓔꓯ ꓫꓬꓻ ꓦ ꓠꓹ ꓥ꓿ ꓖꓳ ꓕꓯ ꓢꓷ ꓟꓶꓽ ꓕꓯ ꓢꓲ ꓣꓳ ꓚꓬ ꓚꓱꓹ ꓫꓱꓽ ꓡ ꓟ ꓜꓶꓻ ꓦꓬꓼ ꓠꓬꓲ ꓗꓪ ꓣꓱꓽ ꓠꓹ ꓟ ꓐꓱ ꓶ ꓙꓽ ꓗꓷ ꓢꓷ ꓮ ꓟꓶ ꓗꓪ ꓐꓰ ꓣꓳ ꓧꓪ ꓦ ꓠꓹ ꓥ꓿ ꓣꓳ ꓠꓲꓹ ꓟ ꓘꓴꓽ ꓣꓳ ꓠꓲꓹ ꓫꓵˍ ꓟ ꓣꓳ ꓠꓲꓹ ꓡꓶꓽ ꓔꓯ ꓕꓲ ꓛꓳ ꓢꓷ ꓒꓴ ꓫꓵ ꓖꓳ ꓟ ꓔꓯ ꓣꓱꓽ ꓗꓷ ꓐꓷˍ ꓠꓬ ꓠꓴ ꓒꓴ ꓠꓸ ꓟꓽ ꓪ ꓡ꓿ ꓖꓳ ꓟ ꓪꓴꓸ ꓠꓬꓲ ꓒꓴ ꓫꓵ ꓕꓱ ꓟ ꓔꓯˍ ꓟꓲ ꓣꓳ ꓠꓸ ꓪ ꓠꓹ ꓟ ꓐꓱ ꓶ ꓬꓰ ꓟꓴ ꓠꓹ ꓥ꓿ ꓝꓮꓲ ꓠꓴ ꓢꓷꓸ ꓠꓲꓹ ꓢꓳ ꓔꓬ ꓝꓮꓲ ꓟꓽ ꓥ ꓠꓬ ꓕꓲ ꓟꓵꓽ ꓟꓵꓽ ꓗꓪ ꓕꓲ ꓗ ꓗ ꓗꓪ ꓟꓲꓽ ꓬꓰ ꓔꓬ ꓔꓬ ꓠꓴ ꓢꓳ ꓔꓬ ꓟ ꓢꓷꓸ ꓠꓲꓹ ꓐꓰ ꓬꓰ ꓔꓬ ꓟ ꓟꓲꓽ ꓕꓯꓽ ꓢꓲ ꓠꓲꓸ ꓐꓯꓼ ꓠꓴ ꓠꓲꓹ ꓟ ꓐꓽꓳ ꓫꓵꓽ ꓕꓲ ꓫꓵꓽ ꓫꓵꓽ ꓔꓯ ꓠꓴ ꓢꓳ ꓠꓬꓲ ꓔ ꓥ ꓙꓳ꓿ ꓕꓲ ꓟ ꓔꓯ ꓓꓵꓽ ꓙꓽ ꓢꓲ ꓠꓴ ꓢꓳ ꓔꓬ ꓐꓷˍ ꓠꓬ ꓦꓲ ꓘꓴꓽ ꓗꓪ ꓓꓰꓽ ꓙꓽˍ ꓟ ꓠꓲꓹ ꓟˍ ꓟꓲ ꓮꓽ ꓔꓯ ꓓꓻ ꓡꓰ ꓣꓱꓽ ꓕꓲ ꓣꓳ ꓔꓱꓸꓼ ꓠꓲꓹ ꓟ ꓫꓸ ꓔ ꓟ ꓟꓲ ꓡꓰ ꓓꓻˍ ꓥꓳ꓿ ꓖꓳ ꓡꓱ ꓟꓽ ꓥ ꓐꓷˍ ꓠꓬ ꓠꓲꓹ ꓟ ꓫꓸ ꓔ ꓟ ꓔꓯ ꓓꓵꓽ ꓙꓽ ꓢꓲ ꓔꓬ ꓐꓷˍ ꓠꓬ ꓠꓴ ꓐꓱ ꓶ ꓬꓲ ꓙꓲ ꓖꓴ ꓬꓰ ꓙꓲ ꓖꓴ ꓟꓽ ꓙꓳ꓿ ꓖꓳ ꓟ ꓪꓴꓸ ꓠꓬꓲ ꓣꓳ ꓒ ꓕꓲ ꓒ ꓠꓶꓽ ꓗꓪ ꓢꓳ ꓐ ꓡ ꓟ ꓠꓱꓸ ꓐꓯꓼ ꓢꓷꓸ ꓠꓲꓹ ꓔꓯˍ ꓟꓲ ꓢꓳ ꓓꓴ ꓬꓰ ꓡꓯ꓿ ꓖꓳ ꓡꓱ ꓢꓳ ꓔꓬ ꓐꓷˍ ꓠꓬ ꓣꓳ ꓟꓵꓽ ꓣꓳ ꓡꓳ ꓗꓪ ꓣꓳ ꓦꓲ ꓘꓴꓽ ꓗꓪ ꓡꓽ ꓛꓲ ꓐꓷˍ ꓠꓬ ꓡꓽ ꓛꓲ ꓕꓯ ꓠꓴ ꓡꓰ ꓢꓳ ꓔ ꓟ ꓢꓷꓸ ꓠꓲꓹ ꓪꓴꓸ ꓠꓬꓲ ꓙꓲ ꓖꓴ ꓙꓳ ꓫꓵꓽ ꓮꓽ ꓟꓬꓹ ꓕꓱ ꓡꓰ ꓬꓰ ꓐ ꓡ ꓥꓳ꓿ ꓕꓱ ꓟ ꓠꓬ ꓣꓳ ꓔꓱꓸ ꓣꓳ ꓬꓰ ꓟꓴ ꓢꓷ ꓕꓲ ꓣꓳ ꓔꓱꓸꓼ ꓔꓬ ꓕꓯ ꓣꓳ ꓐꓴ ꓮ ꓡꓲ ꓢꓯꓼ ꓕꓵꓼ ꓢꓲ ꓬꓲ ꓚꓱꓹ ꓧꓪ ꓠꓹ ꓟ꓾ ꓮ ꓡꓲ ꓬꓽ ꓟꓳ ꓠꓹ ꓟ꓾ ꓮ ꓡꓲ ꓙꓽ ꓖꓶ ꓠꓹ ꓟ ꓕꓲ ꓠꓬꓲꓽ ꓘꓶꓽ ꓓꓰꓽ ꓥ ꓡꓳ꓿ ꓞꓳ ꓤ ꓜꓶꓻ ꓗꓪ ꓠꓬ ꓢꓳ ꓫꓵꓽ ꓢꓳ ꓙꓲꓽ ꓢꓳ ꓠꓹ ꓟ ꓢꓷꓸ ꓠꓹ ꓟ ꓮꓽ ꓟꓬꓹ ꓕꓱ ꓡꓱ ꓙꓳˍ ꓥ ꓟꓲ ꓕꓱ ꓕꓲ ꓫꓵꓽ ꓠꓬ ꓖꓳ ꓟ ꓘꓴꓽ ꓠꓯꓸꓼ ꓗꓪ ꓟ ꓕꓲ ꓠꓶꓸ ꓕꓲ ꓫꓵꓽ ꓫꓵꓽ ꓥ ꓐꓷˍ ꓥꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓰꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓳ ꓠꓲꓹ ꓙ ꓐꓲ ꓥꓪ ꓦ ꓙꓲ ꓠ ꓗꓷ ꓡꓰꓳ꓿ ꓔꓴ ꓙ ꓟꓬ ꓐꓲ ꓓꓳ ꓢꓲ ꓫꓸ ꓕꓱ ꓔꓬ ꓕꓲ ꓞꓲ ꓡꓰ ꓠꓲ ꓠꓴ ꓚꓱ ꓘꓶ ꓐꓯ ꓞꓷ ꓫꓸ ꓟꓲ ꓢꓯꓸ ꓟꓲ ꓠꓲ ꓠꓴ ꓥꓳ ꓐꓲ ꓐꓯ ꓐꓯ ꓔ ꓟ ꓚꓱ ꓘꓶ ꓠꓲ ꓟ ꓢ ꓡꓲ ꓓꓴ ꓳ ꓙꓬ ꓥꓳ ꓥꓯ ꓠꓲ ꓙ ꓛꓳ ꓒꓬꓱ ꓠꓲ ꓙ ꓒꓬꓱ ꓟꓬ ꓠꓬꓲ ꓠꓹ ꓟ ꓐꓳ ꓗꓸ ꓠꓯ ꓢꓲ ꓡꓯ ꓫꓵ ꓒꓳ ꓡꓯ ꓠꓲ ꓫꓵ ꓕꓲ ꓣꓳ ꓪ ꓟ ꓓ ꓠꓲ ꓙ ꓡ ꓐꓶ ꓕꓲ ꓣꓳ ꓟ ꓜꓲ ꓡ ꓟ ꓤ ꓟ ꓬꓰ ꓠꓴ ꓔꓯ ꓚ ꓦ ꓓꓴ ꓟ ꓡ ꓐꓶ ꓟ ꓢ ꓠꓲ ꓙ ꓡꓳ ꓬꓳ꓿ ꓶ ꓤ ꓟꓽ ꓟꓴ ꓗꓪ ꓐꓰ ꓢꓲ ꓙꓬ ꓠꓲꓹ ꓙꓳ꓿ ꓥꓪ ꓚꓳ ꓡꓳ ꓡꓳ ꓗꓪ ꓠꓴ ꓦ ꓐꓬꓳ ꓘꓳ꓿ ꓶꓻ ꓔꓬ ꓟ ꓟꓲ ꓠꓯ ꓕꓱ ꓟ ꓕꓯ ꓢꓲ ꓗꓪ ꓥꓪ ꓚꓵ ꓚꓵ ꓠꓴ ꓔꓯ ꓡꓲ ꓟꓲ ꓠꓴ ꓧꓶꓽ ꓕꓯ ꓣꓳ ꓙ ꓟꓳ ꓟ ꓐꓯ ꓘꓶ ꓮꓽ ꓙꓵ ꓚꓳ ꓒꓬꓱꓽ ꓠꓴ ꓓꓴ ꓙ ꓪ ꓢꓲ ꓡ꓿ ꓦꓯꓸ ꓠꓬꓲ ꓗꓳ ꓙꓳ ꓦ ꓐ ꓘꓳ ꓛꓲ ꓡ꓾ ꓦ ꓐ ꓗꓳ ꓙꓲ ꓘꓳ ꓛꓲ ꓡ꓿ ꓟꓬ ꓐꓲ ꓓꓳ ꓢꓲ ꓡꓯ ꓒꓯꓹ ꓤ ꓶ ꓔꓬ ꓠꓲꓹ ꓟ ꓤ ꓮ ꓡꓲ ꓫꓸ ꓢꓲ ꓦ ꓙꓲ ꓟ ꓓ ꓟꓲ ꓦ ꓙꓲ ꓠ ꓗꓷ ꓡꓰꓳ꓿ ꓮꓳ ꓙꓬ ꓥꓳ ꓥꓯ ꓠꓲꓹ ꓙ ꓛꓳ ꓒꓬꓱꓽ ꓠꓲꓹ ꓙ ꓒꓬꓱꓽ ꓟꓬ ꓠꓬꓲ ꓠꓹ ꓟ ꓐꓳ ꓗꓸ ꓠꓯꓸ ꓢꓲ ꓡꓯ ꓫꓵ ꓒꓳ ꓡꓯ ꓠꓲꓹ ꓫꓵ ꓕꓲ ꓣꓳ ꓪ ꓟ ꓓ ꓠꓲꓹ ꓙꓳ ꓡ ꓐꓶ ꓕꓲ ꓣꓳ ꓟ ꓜꓲ ꓡ ꓟ ꓤ ꓟ ꓬꓰ ꓠꓴ ꓔꓯ ꓚ ꓦ ꓓꓴ ꓟ ꓡ ꓐꓶ ꓟ ꓢ ꓠꓲꓹ ꓙ ꓡꓳ ꓬꓳ꓿ ꓳ ꓙꓬ ꓥꓳ ꓥꓯ ꓠꓲꓹ ꓙ ꓛꓳ ꓒꓬꓱꓽ ꓡ ꓐꓶ ꓟ ꓢ ꓠꓲꓹ ꓙ ꓡꓳ ꓬꓳ꓿ ꓳ ꓙꓬ ꓥꓳ ꓥꓯ